ꓧꓪꓹ ꓕꓱ ꓕꓲ ꓙꓵꓹ ꓠꓬꓲꓸ ꓓꓳꓽ ꓙꓳ ꓢꓴ ꓐꓴ ꓚꓴ ꓔꓯ ꓐꓯ ꓟꓴ ꓖꓶˍ ꓟ ꓙꓵꓽ ꓗꓪ ꓠꓬ ꓛꓬꓻ-ꓢꓲ ꓓ-ꓪꓵ ꓚꓴ ꓔꓯ ꓟꓳꓼ ꓐꓯ ꓟꓴ ꓖꓶ ꓩꓴ ꓡ ꓥꓳ꓿ ꓬꓲ ꓠꓬ ꓠꓯ-ꓛꓲ-ꓣꓷ ꓐꓰ ꓙꓲ-ꓳ-ꓡꓳ-ꓙꓲ ꓔꓯ ꓟꓳꓼ ꓢꓷꓸ ꓠꓲꓹ ꓙꓳ ꓒ ꓕꓲ ꓣꓳ ꓥ ꓡꓳ꓿ ꓬꓲ ꓔꓯ 1809 ꓘꓳꓼ 2 ꓦ ꓕꓯ ꓲ-ꓡꓯ ꓗꓴꓷꓼ ꓫꓴ-ꓣꓴ-ꓫꓬ ꓗꓪ ꓟ ꓫꓴ-ꓣꓴ-ꓢꓐꓯ-ꓣꓲ ꓪꓽ ꓚꓴ ꓗꓪ ꓦꓵꓻ ꓔ ꓡꓳ꓿ ꓬꓲ ꓐꓹ ꓐ ꓟꓬꓱꓽ ꓠꓬ ꓣꓳ-ꓐꓹ ꓓ-ꓪꓵ ꓥ ꓢꓲ ꓬꓲ ꓟꓹ ꓟ ꓔꓯ ꓠꓬ ꓢꓴ-ꓢꓯꓸ-ꓠ ꓓ-ꓪꓵ ꓐꓰ ꓟꓬꓱꓽ ꓔ ꓟ ꓥ ꓡꓳ꓿ ꓬꓲ ꓐꓹ ꓐ ꓠꓬ ꓠꓻ ꓫꓸ ꓒ ꓐꓰ ꓒꓴ ꓔꓳꓹ ꓙ ꓢꓴ ꓥ ꓢꓲ ꓬꓲ ꓟꓹ ꓟ ꓟꓲ ꓠꓻ ꓫꓸ ꓢꓴ ꓕꓲ ꓣꓳ ꓥ ꓡꓳ꓿ ꓬꓲ ꓪꓽ ꓞꓳ ꓫꓱꓸ ꓘꓴꓽ ꓗꓪ ꓬꓲ ꓠꓬ ꓥꓪꓽ ꓣꓳ ꓕꓲ ꓣꓳ ꓟ ꓤ ꓥ ꓡꓳ꓿ ꓬꓲ ꓠꓬ ꓯ-ꓓꓲ-ꓐꓷ ꓠꓯꓸ ꓞꓲꓼ ꓢꓳ ꓦꓲ ꓓꓽ ꓟ ꓗꓪ ꓟꓽ ꓓꓯ ꓢꓰꓽ ꓕꓯ 1818 ꓘꓳꓼ 11 ꓦ ꓗꓪ ꓐꓰ ꓪꓴꓸ ꓔꓴ ꓢꓲ ꓮꓲ-ꓡꓲ-ꓗꓷ ꓫꓴ-ꓣꓴ-ꓢꓐꓯ-ꓣꓲ ꓢꓳ ꓦꓲ ꓗꓪ ꓐꓰ ꓢꓷꓸ ꓠꓲꓹ ꓕꓳ ꓶ ꓢꓳ ꓣꓴ ꓗꓷꓳ꓿ ꓬꓲ ꓠꓬ ꓓ-ꓪꓴ ꓧꓪ ꓟꓶ ꓔ ꓟ ꓔꓯ 1827 ꓘꓳꓼ 3 ꓦ ꓟ 27 ꓕꓯ ꓑꓲ-ꓠꓲ-ꓬꓲ ꓗꓪ ꓟꓸ ꓖꓶ ꓗꓷꓳ꓿ ꓬꓲ ꓙꓬ ꓗꓪ ꓔꓬ ꓟ ꓢꓯꓸ ꓫꓵꓽ ꓥ ꓟ ꓳꓲ-ꓢꓲ-ꓔ ꓗꓴ ꓙꓵ ꓕꓯꓽ ꓢꓲ ꓗꓪ ꓟꓳꓻ ꓪ ꓟ ꓬꓲ ꓠꓯ ꓠꓯ ꓠꓬ ꓢꓲ-ꓗꓷ-ꓡꓲ ꓐꓯ ꓟ ꓪꓰꓼ ꓩꓴ ꓥ ꓡꓳ꓿ ꓬꓲ ꓠꓬ ꓠꓯꓸ ꓞꓲꓼ ꓙꓴ ꓔꓯ ꓟꓳꓼ ꓠꓲꓹ ꓟ ꓟꓽ ꓙꓳ ꓟ ꓪꓴꓸ ꓠꓬꓲ BA ꓙꓴ ꓞꓳ ꓟꓶ ꓠꓹ ꓟ ꓐꓱ ꓶ ꓘꓵꓽ-ꓢꓲ ꓟꓴ ꓕꓲ ꓢꓳ ꓦꓲ ꓗꓪ ꓬꓲ ꓟꓬꓱꓽ ꓧꓳꓽ ꓖꓶ ꓠꓹ ꓟ ꓬꓲ ꓐꓹ ꓐ ꓔꓯ ꓐꓯ ꓖꓶ ꓗꓷꓳ꓿ ꓬꓲ ꓠꓬ ꓬꓲ ꓢꓳ ꓔꓬ ꓟ ꓙꓴ ꓢꓲ ꓟꓽ ꓞꓲ ꓐꓳ-ꓕ-ꓠꓲ ꓔꓯ ꓪ ꓜꓲ ꓢꓳ ꓠꓲꓹ ꓟ ꓙꓳˍ ꓡꓳ꓿ ꓬꓲ ꓠꓬ 1831 ꓘꓳꓼ ꓕꓯ ꓟꓴ ꓕꓲ ꓢꓳ ꓦꓲ ꓗꓪ ꓐꓰ ꓙꓴ ꓪꓴꓸ ꓞꓳ ꓟꓶ ꓡꓰꓳ꓿ 1831 ꓕꓯ ꓓ-ꓪꓵ ꓠꓬ ꓬꓲꓻ ꓙ ꓟꓯꓼ ꓡꓰ HMS ꓐꓲ-ꓖꓶ ꓐꓰ ꓙꓰ ꓗꓷꓳ꓿ ꓓ-ꓪꓵ ꓠꓬ ꓬꓲ ꓛꓲ ꓬꓰ ꓖꓴ ꓟꓵꓽ ꓮꓽ ꓙꓵ ꓗꓪ ꓟ ꓢꓲꓹ ꓜꓲ ꓢꓲꓹ ꓟꓲ ꓐꓰ ꓙꓳꓽ ꓤ ꓐꓴ ꓔꓯ ꓧꓪ ꓙꓰˍ ꓟ ꓥ ꓡꓳ꓿ ꓡꓲ ꓐꓰ ꓙꓰ ꓗꓷ ꓟ ꓠꓬ 5 ꓘꓳꓼ ꓛꓲ ꓗꓷ ꓡꓰꓳ꓿ ꓛꓬꓻ-ꓢꓲ ꓓ-ꓪꓵ ꓐꓱ ꓶ ꓮꓽ ꓘꓶꓸ ꓣꓳ ꓚꓴˍ ꓟ ꓬꓲ ꓙꓵꓽ ꓠꓬ ꓖ-ꓡ-ꓑ-ꓖꓳ-ꓢꓲ ꓮꓲ-ꓡꓯ ꓗꓪ ꓛꓲ ꓬꓰ ꓕꓯ ꓥꓳ꓿ ꓖꓳ ꓬꓲꓻ ꓡꓴꓽ ꓐꓱ ꓘꓶꓽ ꓟꓵꓽ ꓐꓴ ꓠꓬ ꓟꓲ ꓠꓯ ꓕꓯꓽ ꓢꓲ ꓗꓪ ꓟ ꓠꓱꓸ ꓐꓯꓼ ꓗꓪ ꓠꓱꓸ ꓐꓯꓼ ꓟꓵꓽ ꓗꓪ ꓟꓽ ꓙꓳ ꓟ ꓢꓲꓹ ꓜꓲ ꓐꓰ ꓙꓳꓽ ꓤ ꓐꓴ ꓦꓲ ꓥ ꓡꓳ꓿ ꓬꓲꓻ ꓙꓬ ꓘꓶꓽ ꓟꓵꓽ ꓕꓲ ꓗ ꓡꓰ ꓕꓲ ꓗ ꓗꓪ ꓟꓽ ꓫꓱꓸ ꓡꓯꓽ ꓘꓳ ꓟ ꓪꓴꓸ ꓑꓸ ꓡ ꓗꓪ ꓐꓰ ꓐꓯˍ ꓟ ꓪꓴꓻ ꓗꓴꓷ ꓮꓽ ꓟꓬꓹ ꓙꓳˍ ꓟ ꓔꓯ ꓓ-ꓪꓵ ꓚꓬꓹ ꓪ ꓗꓷ ꓟ ꓥꓳ꓿ ꓓ-ꓪꓵ ꓠꓬ ꓬꓲ ꓞꓲꓼ 29 ꓘꓳꓼ ꓛꓲ ꓡ ꓟ 1839 ꓘꓳꓼ ꓕꓯ ꓬꓲ ꓫꓵꓽ ꓬꓲ ꓧꓪ ꓕꓲ ꓣꓳ ꓥ ꓟ ꓯ-ꓟ ꓪꓯꓼ ꓪꓴꓸ ꓐꓰ ꓡꓯꓼ ꓒꓯꓹ ꓝꓸ ꓗꓷꓳ꓿ ꓐꓲ-ꓖꓶ ꓐꓰ ꓟꓬꓱꓽ ꓔ ꓟ ꓡꓲ ꓲ-ꓖ-ꓡꓯ ꓗꓴꓷꓼ ꓗꓪ ꓬꓲꓼ ꓛꓲ ꓡ ꓗꓸ ꓠꓯ ꓓ-ꓪꓵ ꓠꓬ ꓬꓲ ꓧꓪ ꓔ ꓟ ꓟꓳꓻ ꓔ ꓟ ꓔꓯ ꓬꓲ ꓜꓲ ꓧꓪ ꓢꓲ ꓢꓳ ꓣꓴˍ ꓕꓯ ꓧꓶꓸ ꓕꓯ ꓟ ꓕꓯ ꓢꓲ ꓟꓬꓽ ꓠꓬꓲ ꓜꓲ ꓜꓲ ꓟꓵ ꓟꓵ ꓢꓷꓸ ꓡꓰ ꓪ꓿ ꓬꓲ ꓔꓬ ꓘꓶꓽ ꓟꓵꓽ ꓮꓽ ꓙꓵ ꓗꓪ ꓟ ꓠꓬꓹ ꓫꓵꓽ ꓐꓴ ꓫꓱꓸ ꓡꓯꓽ ꓘꓳ ꓪ ꓡꓯ ꓘꓳˍ ꓟꓲ ꓕꓲ ꓟꓵꓽ ꓗꓪ ꓟ ꓠꓬꓹ ꓐꓴ ꓔꓯ ꓠꓬ ꓟꓽ ꓫꓱꓸ ꓟ ꓟꓷꓽ ꓠꓷꓹ ꓜꓳꓽˍ ꓡꓳ꓿ ꓓ-ꓪꓵ ꓠꓬ ꓠꓱꓸ ꓐꓯꓼ ꓙꓱꓽ ꓤ ꓐꓰ ꓬꓲ ꓜꓲ ꓬꓲ ꓟꓲ ꓐꓴ ꓔꓯ ꓧꓪ ꓟꓲ ꓠꓬꓲ ꓢꓳ ꓣꓴ ꓪꓴꓸ ꓔꓴ ꓢꓲ natural selection ꓐꓯˍ ꓟ ꓔꓲ-ꓳ-ꓣꓲ ꓔꓯ ꓫꓬꓹ ꓗꓷ ꓟ ꓥꓳ꓿ ꓔꓲ-ꓳ-ꓣꓲ ꓖꓳ ꓟ ꓠꓬ ꓞꓳ ꓤ ꓮ ꓡꓲ ꓐꓰ ꓟꓬꓽ ꓡ ꓟ ꓔꓯ ꓐꓯ ꓟꓴ ꓖꓶ ꓔ ꓡꓳ꓿ ꓓ-ꓪꓵ ꓠꓬ ꓬꓲ ꓧꓪ ꓟꓳꓻ ꓔ ꓟ ꓔꓲ-ꓳ-ꓣꓲ ꓠꓬ ꓞꓳ ꓤ ꓐꓴ ꓔꓯ ꓠꓲꓹ ꓟ ꓦꓶ ꓡꓰ ꓢꓲˍ ꓟ ꓔꓯ ꓢꓷꓸˍ ꓟ ꓪꓴꓸ ꓠꓬꓲ ꓬꓲ ꓐꓳ ꓔ ꓟ ꓔꓯ ꓑ ꓫꓬꓼ ꓐꓴ ꓟꓲꓽ ꓙꓬ ꓗꓪ ꓟꓽ ꓟꓸ ꓖꓶ ꓗꓷ꓿ On the Origin of Species ꓐꓯˍ ꓟ ꓕꓳ ꓶ ꓐꓷ ꓠꓬ ꓡꓳ ꓬꓰ ꓟ 1859 ꓘꓳ ꓕꓯ ꓓꓳ ꓡ ꓗꓷꓳ꓿ ꓠꓬꓲꓸ ꓠꓬꓲ ꓗꓪ ꓠꓬ ꓓ-ꓪꓵ ꓬꓲ natural selection theory ꓔꓯ ꓢ-ꓬꓯꓸ ꓚꓴ ꓕꓲ ꓫꓵꓽ ꓡꓰ ꓘꓳ ꓣꓴ ꓔ ꓢꓲ ꓮꓽ ꓠꓱ ꓕꓯ ꓟ ꓔꓯ ꓧꓪ ꓟꓲ ꓠꓬꓲˍ ꓟ ꓠꓬ ꓕꓲ ꓚ ꓑꓶꓸ ꓕꓲ ꓚ ꓣꓳ ꓔꓯ ꓢꓷꓸ ꓠꓲꓹ ꓟꓬꓽ ꓡ ꓝꓲ ꓔꓬ ꓟ ꓥ ꓡꓳ꓿ ꓓ-ꓪꓵ ꓒꓬꓱꓽ ꓠꓬ ꓬꓴ-ꓗꓷ ꓑꓮꓲ 12 ꓒꓯꓼ ꓒꓴ ꓒꓬꓽ ꓗꓪ ꓗꓷ ꓔ ꓟ ꓥ ꓢꓲ ꓬꓲ ꓘꓴꓸ ꓐꓬꓱꓽ ꓔꓯ ꓠꓬ London's Natural History Museum ꓗꓪ ꓗꓷ ꓔ ꓡꓳ꓿ 1858 ꓘꓳꓼ ꓕꓯ ꓠꓬ ꓬꓲ ꓘꓳꓼ 20 ꓘꓳꓼ ꓛꓲ ꓧꓪ ꓟꓲ ꓠꓬꓲ ꓔ ꓟ ꓬꓲ ꓔꓲ-ꓳ-ꓣꓲ ꓔꓯ ꓑ ꓫꓬꓼ ꓐꓴ ꓔꓯ ꓟꓸ ꓖꓶ ꓗꓷꓳ꓿ ꓬꓲ ꓜꓲ ꓐꓰ ꓙꓴꓽ ꓤ 120 ꓙꓰ ꓟꓽ ꓞꓲ ꓔꓯ ꓓ-ꓪꓵ ꓡꓰ ꓬꓲ ꓟꓬꓱꓽ ꓟꓬꓱꓽ ꓖꓶ ꓗꓷˍ ꓡꓳ꓿ ꓬꓲ ꓠꓬ 1882 ꓘꓳꓼ 4 ꓦ 19 ꓠꓬꓲ ꓬꓲ ꓞꓲꓼ 73 ꓘꓳꓼ ꓕꓯ ꓲ-ꓡꓯ ꓗꓴꓷꓼ ꓗꓯꓸ ꓡꓳ ꓒꓱ ꓓꓻ ꓗꓪ ꓠꓲꓹ ꓟ ꓠꓽ ꓪꓴꓸ ꓠꓬꓲ ꓫꓵꓽ ꓗꓳ꓿ ꓬꓲ ꓐꓯ ꓔ ꓟ ꓐꓯ ꓘꓶꓽ ꓠꓬ ꓬꓲ ꓙꓵꓹ ꓕꓲ ꓙꓵꓹ ꓔꓯ ꓮꓽ ꓔꓳ ꓔꓳ ꓒꓬꓹ ꓑꓶꓸ ꓢꓴ ꓠꓬ ꓬꓲ ꓒꓵꓽ ꓙꓳˍ ꓟ ꓞꓳ ꓤ ꓤꓶꓽ ꓔꓯ ꓧꓪ ꓟꓶ ꓟꓽ ꓓ ꓐꓯ ꓟ ꓥ ꓡꓳ꓿ ꓕꓱ ꓟ ꓠꓬ ꓟꓬꓱ ꓓꓳꓽ ꓙꓳˍ ꓟ ꓛꓬꓴ ꓓ-ꓪꓵ ꓟꓸ ꓟꓲ ꓥ ꓡꓳ꓿